ꓕꓯ ꓕꓲ ꓠꓽ ꓪꓴ-ꓢ ꓟꓸ ꓟꓲ ꓢꓪꓸ ꓗꓪ ꓠꓬ ꓣꓳ ꓦ ꓡꓱ ꓔꓬ ꓟ ꓪꓴ-ꓢ ꓠꓬ ꓢ ꓣꓳ ꓗꓳ ꓓꓱ ꓪꓴ-ꓢ ꓥꓳ ꓐꓯˍ ꓟ ꓚꓱꓹ ꓔꓯ ꓣꓳ ꓠ ꓠꓹ ꓓꓴ ꓬꓰ ꓡꓯ꓿ ꓣꓳ ꓦ ꓡꓱ ꓔꓬ ꓟ ꓪꓴ-ꓢ ꓠꓬ ꓐꓹ ꓐ ꓤ ꓔꓲ ꓢꓲꓽ ꓫꓬ ꓟ ꓦ ꓐꓯ ꓢꓲ ꓠꓬꓲ ꓢ ꓣꓳ ꓕꓲ ꓗꓳ ꓓꓱ ꓪꓴ-ꓢ ꓥ ꓡꓳ꓿ ꓪꓴ-ꓢ ꓢ ꓣꓳ ꓟꓽ ꓥ꓾ ꓪꓴ-ꓢ ꓕꓲ ꓣꓳ ꓡꓰ ꓥꓳ꓿ ꓗꓳ ꓡꓱ ꓐꓯ ꓥ ꓟꓲ ꓒ-ꓣ-ꓢꓯ ꓐꓯˍ ꓟ ꓬꓲ ꓗꓳ ꓓꓱ ꓠꓬ ꓢ ꓟ ꓕꓲ ꓡꓰ ꓙꓳˍ ꓡꓳ꓿ ꓕꓱ ꓟ ꓠꓬ ꓣꓳ ꓐꓱ ꓶ ꓚꓱꓹ ꓘꓶꓽ ꓥ ꓡꓳ꓿ ꓣꓳ ꓔꓲ ꓔꓲ ꓢꓲ ꓢꓲ ꓡꓰ ꓣꓳ ꓢꓷꓸ ꓟꓽ ꓐ ꓡ꓿ ꓮ ꓡꓲꓳ ꓐꓯ ꓠꓬ ꓟꓲ ꓠꓯ ꓞꓳ ꓤ ꓓꓵꓽ ꓙꓽ ꓚꓱꓹ ꓪꓴꓸ ꓠꓶꓸ ꓚꓱꓹ ꓠꓬ ꓮꓽ ꓘꓶꓸ ꓣꓳ ꓟ ꓑꓶꓸ ꓓꓴ ꓠꓯꓸ ꓬꓲ ꓓꓽ ꓟ ꓗꓪ ꓟꓽ ꓦ ꓦ ꓟ ꓬꓲ ꓙꓬ ꓕꓲ ꓙꓬ ꓡꓰ ꓐꓰ ꓗꓷ ꓡꓰ ꓥꓳ꓿ ꓗꓳ ꓡꓱ ꓠꓬꓲ ꓐꓹ ꓐ ꓤ ꓔꓲ ꓢꓲꓽ ꓫꓬ ꓟ ꓦ ꓕꓱ ꓡꓱ ꓐꓰ ꓢ ꓣꓳ ꓕꓲ ꓗꓳ ꓓꓱ ꓔꓯ ꓣꓳ ꓮ ꓡꓲ ꓗꓪ ꓟꓳꓻ ꓓ ꓡ ꓢꓲꓽ ꓫꓬ ꓕꓳ ꓶ ꓗꓪ ꓣꓳ ꓟꓳꓻ ꓓ ꓡꓳ꓿ ꓐꓹ ꓐ ꓪꓴ-ꓢ ꓔꓯ ꓠꓬ ꓤ ꓔꓲ ꓪꓴ-ꓢ ꓡꓰ ꓖꓴ ꓟꓳꓸ ꓖꓶˍ ꓡꓳ꓿ ꓐꓹ ꓐ ꓠꓬ ꓚꓵ ꓚꓵ ꓙꓳ ꓢꓲ ꓠꓬꓲ ꓟꓵꓽ ꓚꓰꓼ ꓟꓲ ꓚꓰꓼ ꓢꓴ ꓮꓸ ꓫꓵˍ ꓟꓲ ꓬꓰ ꓐ ꓡ ꓢꓴ ꓐꓯ ꓢꓲ ꓠꓬꓲ ꓢꓲ ꓒꓽ ꓬꓰ-ꓢꓴ ꓬꓲ ꓖꓴ ꓟꓳꓸ ꓖꓶ ꓡ ꓡꓳ꓿ ꓕꓱ ꓟ ꓡꓰ ꓐꓰ ꓢꓲ ꓒꓽ ꓬꓰ-ꓢꓴ ꓠꓬ ꓮ ꓡꓲ ꓫꓵꓽ ꓪꓴ-ꓢ ꓥ ꓐꓯˍ ꓟ ꓢꓲꓽ ꓫꓬ ꓟ ꓦ ꓗꓪ ꓐꓰ ꓖꓴ ꓟꓳꓸ ꓖꓶ ꓡ ꓡꓳ꓿ ꓢꓲꓽ ꓫꓬ ꓟ ꓦ ꓮ ꓡꓲ ꓫꓵꓽ ꓪꓴ-ꓢ ꓥ ꓐꓯˍ ꓟ ꓢꓲ ꓒꓽ ꓬꓰ-ꓢꓴ ꓖꓴ ꓟꓳꓸ ꓖꓶ ꓡ ꓡꓳ꓿ ꓗꓳ ꓡꓱ ꓠꓬꓲ ꓢ ꓣꓳ ꓕꓱ ꓡꓱ ꓙꓳˍ ꓟ ꓪꓴ-ꓢ ꓠꓬ ꓕꓲ ꓗꓳ ꓓꓱ ꓥ ꓡꓳ꓿ ꓢ ꓣꓳ ꓕꓲ ꓗꓳ ꓓꓱ ꓪꓴ-ꓢ ꓐꓯˍ ꓟ ꓣꓳ ꓐꓱ ꓶ ꓣꓳ ꓟꓲ ꓠꓯ ꓞꓳ ꓤ ꓪꓴꓸ ꓠꓶꓸ ꓗꓪ ꓐꓰ ꓓꓵꓽ ꓙꓽ ꓟꓽ ꓐ ꓡ꓿ ꓗꓳ ꓡꓱ ꓠꓬꓲ ꓬꓲꓼ ꓤ ꓠꓬꓲ ꓤ ꓐꓴꓳ ꓣꓳ ꓪꓴ-ꓢ ꓦ ꓡꓱ ꓢꓴ ꓐꓰ ꓐꓯ ꓕꓯ ꓪꓴ-ꓢ ꓟ ꓮ ꓡꓲ ꓫꓵꓽ ꓪꓴ-ꓢ ꓥ ꓐꓯˍ ꓟ ꓣꓳ ꓮꓽ ꓙꓵ ꓢꓷꓸ ꓟꓽ ꓖꓴ ꓥ ꓟꓲ ꓣꓳ ꓢꓷꓸ ꓠ ꓔ ꓟ ꓠꓬ ꓪꓴ-ꓢ ꓠꓬ ꓢ ꓣꓳ ꓕꓲ ꓗꓳ ꓓꓱ ꓪꓴ-ꓢ ꓥꓳ ꓐꓯˍ ꓟ ꓥ ꓡꓳ꓿ ꓢꓲ ꓒꓽ ꓬꓰ-ꓢꓴ ꓠꓬ ꓬꓲ ꓗꓪ ꓐꓰ ꓟꓽ ꓥ ꓠꓬ ꓐꓹ ꓐ ꓔꓬ ꓗꓪ ꓣꓳ ꓙꓰ ꓟꓽ ꓐ ꓡ ꓐꓰ ꓐꓯ ꓡꓳ꓿ ꓕꓯ ꓟ ꓡꓰ ꓐꓰ ꓢꓲꓽ ꓫꓬ ꓟ ꓦ ꓙ ꓖꓴ ꓧꓳꓽ ꓟꓸ ꓖꓶˍ ꓟ ꓟꓽ ꓥ ꓥ ꓐꓰ ꓬꓲ ꓔꓬ ꓗꓪ ꓮꓽ ꓟ ꓥ ꓟꓲ ꓬꓲ ꓙꓲ ꓟꓽ ꓐ ꓡ ꓐꓰ ꓐꓯ ꓡꓳ꓿ ꓗꓳ ꓡꓱ ꓠꓬꓲ ꓪꓴ-ꓢ ꓠꓬ ꓬꓲ ꓪꓽ ꓮꓽ ꓟ ꓟꓬꓱꓽ ꓮꓽ ꓟ ꓕꓱ ꓡꓱ ꓐꓰ ꓬꓰ ꓔꓬ ꓟ ꓣꓳ ꓡꓳꓸ ꓟꓳˍ ꓡꓳ꓿ ꓟꓵꓽ ꓚꓰꓼ ꓟꓲ ꓚꓰꓼ ꓠꓬ ꓐꓹ ꓐ ꓪꓴ-ꓢ ꓬꓰˍ ꓟ ꓡꓰ ꓐꓰ ꓞꓳ ꓤ ꓔꓯ ꓚꓱꓹˍ ꓟ ꓠꓬ ꓤ ꓔꓲ ꓪꓴ-ꓢ ꓢꓲ ꓒꓽ ꓬꓰ-ꓢꓴ ꓔꓯ ꓙꓵꓻ ꓠꓹ ꓟ ꓐꓱ ꓶ ꓠꓲꓹ ꓟ ꓒꓴ ꓖꓶˍ ꓟ ꓠꓬ ꓢꓲꓽ ꓫꓬ ꓟ ꓦ ꓪꓴ-ꓢ ꓥ ꓡꓳ꓿ ꓕꓱ ꓡꓱ ꓐꓰ ꓐꓯ ꓕꓯ ꓬꓲ ꓪꓽ ꓠꓬ ꓮꓽ ꓟ ꓟꓬꓱꓽ ꓮꓽ ꓟ ꓬꓰ ꓔꓬ ꓐꓰ ꓐꓯ ꓥ ꓟꓲ ꓬꓲ ꓪꓽ ꓬꓰ ꓔꓬ ꓟ ꓠꓬ ꓕꓲ ꓫꓵꓽ ꓡꓰ ꓥ ꓡꓳ꓿ ꓗꓳ ꓡꓱ ꓠꓬꓲ ꓕꓱ ꓟ ꓠꓬ ꓣꓳ ꓪꓴꓸ ꓠꓶꓸ ꓗꓪ ꓐꓰ ꓫꓬꓽ ꓫꓬꓽ ꓡꓯꓼ ꓢꓷꓸ ꓟꓽ ꓐ ꓡ꓿ ꓮꓽ ꓠꓱ ꓕꓯ ꓜꓲ ꓫꓬꓹ ꓢꓴ ꓮ-ꓖꓳ-ꓢꓲ-ꓔꓲ ꓠꓬ ꓕꓲ ꓠꓬꓲ ꓙꓳˍ ꓠꓬ ꓬꓲ ꓠꓬ ꓠꓯ ꓬꓲ ꓖꓳ ꓐꓽ ꓢꓲ ꓗꓪ ꓙ ꓖꓴ ꓫꓱꓽ ꓔꓬ ꓡꓳ꓿ ꓐꓹ ꓐ ꓤ ꓔꓲꓸ ꓢꓲꓽ ꓫꓬ ꓟ ꓦ ꓪꓴ-ꓢ ꓢ ꓣꓳ ꓕꓲ ꓗꓳꓸ ꓓꓵ ꓪꓴ-ꓢ ꓕꓱ ꓟ ꓠꓬ ꓮ ꓡꓲ ꓐꓯ ꓒꓬꓱꓼ ꓡ ꓓ ꓢꓲ ꓐꓰ ꓐꓯ ꓢꓲ ꓠꓬꓲ ꓓꓵꓽ ꓙꓽ ꓢꓲ ꓙꓰ ꓔꓬ ꓡꓳ꓿ ꓕꓱ ꓡꓱ ꓐꓰ ꓙꓰ ꓔꓬ ꓕꓯ ꓤ ꓠꓱ ꓤ ꓕꓲ ꓣꓳ ꓟ ꓠꓬ ꓠꓯ ꓬꓲ ꓘꓴꓽ ꓗꓪ ꓟ ꓬꓲꓻ ꓙꓬ ꓔꓯ ꓘꓳꓼ ꓢꓲ ꓗ ꓢ ꓬꓲ ꓘꓶꓽ ꓗꓪ ꓪꓴꓸ ꓧꓳꓽ ꓔꓬ ꓟ ꓔꓯ ꓬꓲ ꓟꓳꓻˍ ꓡꓳ꓿ ꓝꓲ ꓫꓬ ꓢꓴ ꓮꓳ-ꓖꓷ-ꓢꓲ-ꓔꓲ ꓠꓬ ꓓꓵꓽ ꓙꓽ ꓟꓶ ꓡꓰ ꓢꓲ ꓮ ꓐꓲ ꓤꓽꓳ ꓮꓸ ꓫꓵ ꓑꓶꓸ ꓓꓴ ꓪꓴꓸ ꓠꓶꓸ ꓟꓽ ꓙꓳ ꓫꓵꓽ ꓟꓬꓱꓽ ꓬꓰˍ ꓡ꓿ ꓕꓱ ꓘꓶꓻ ꓞꓲ ꓪꓴꓽˍ ꓟ ꓠꓯ ꓬꓲ ꓬꓲꓻ ꓙꓬ ꓔꓯ ꓗ ꓢ ꓘꓶꓽ ꓗꓪ ꓮꓸ ꓫꓵ ꓑꓶꓸ ꓓꓴ ꓘꓳꓼ ꓓꓳ ꓙꓰˍ ꓡ ꓐꓰ ꓐꓯˍ ꓡꓳ꓿ ꓤ ꓠꓱ ꓤ ꓖꓳ ꓟ ꓠꓬ ꓠꓯ ꓬꓲ ꓬꓲꓻ ꓙꓬ ꓕꓱ ꓟ ꓔꓯ ꓕꓱ ꓗꓪ ꓱꓹ ꓧꓳꓽ ꓢꓲ ꓠꓬꓲ ꓠꓯ ꓬꓲ ꓬꓲꓻ ꓙꓬ ꓔꓯ ꓗ ꓡꓰ ꓓꓴ ꓬꓰ ꓔꓬ ꓡꓳ ꓐꓰ ꓒꓳꓹ ꓖꓶˍ ꓡꓳ꓿ ꓖꓳ ꓕꓯ ꓜꓲ ꓫꓬ ꓢꓴ ꓮꓳ-ꓖꓷ-ꓢꓲ-ꓔꓲ ꓡꓰ ꓬꓲ ꓔꓯ ꓠꓴ ꓠꓬ ꓪꓴꓸ ꓠꓶꓸ ꓟꓽ ꓙꓳ ꓫꓵꓽ ꓟꓬꓱꓽ ꓕꓽ ꓬꓰ ꓮ ꓡꓲ ꓒꓬꓱꓼ ꓡ ꓓ ꓢꓰꓸ ꓐꓰ ꓐꓯ ꓖꓶˍ ꓡꓳ꓿ ꓖꓳ ꓕꓯ ꓤ ꓠꓱ ꓤ ꓖꓳ ꓟ ꓠꓬ ꓟꓴꓽ ꓗꓪ ꓝꓲ ꓓꓴ ꓒꓬꓱꓼ ꓙꓰ ꓢꓲ ꓠꓬꓲ ꓠꓴ ꓢꓲ ꓠꓬꓲ ꓠꓬꓽ ꓠꓬꓲ ꓪꓴꓸ ꓠꓶꓸ ꓟꓽ ꓙꓳ ꓢꓴ ꓥ꓿ ꓮꓸ ꓫꓵ ꓑꓶꓸ ꓓꓴ ꓠꓴ ꓞꓳ ꓤ ꓕꓲ ꓣꓳ ꓥ ꓢꓲ ꓪꓴ-ꓢ ꓚꓱꓹ ꓮꓽ ꓙꓵ ꓢꓲ ꓖꓴ ꓓꓻ ꓡ꓿ ꓢ ꓣꓳ ꓕꓲ ꓗꓳꓸ ꓓꓵ ꓪꓴ-ꓢ ꓔꓯ ꓠꓴ ꓕꓲ ꓠꓶꓸ ꓟ ꓪꓴꓸ ꓠꓶꓸ ꓗꓪ ꓐꓰ ꓮꓽ ꓙꓵ ꓮ ꓡꓲ ꓢꓲ ꓖꓴ ꓓꓻ ꓡ ꓐꓰ ꓒꓳꓹ ꓖꓶˍ ꓡꓳ꓿ ꓥ ꓡꓳ ꓬꓲꓼ ꓤ ꓠꓬꓲ ꓤ ꓐꓴ ꓣꓳ ꓟꓲ ꓠꓯ ꓞꓳ ꓤ ꓪꓴꓸ ꓠꓶꓸ ꓠꓬ ꓓꓵꓽ ꓙꓽ ꓚꓱꓹ ꓠꓬ ꓮ ꓕꓯˍ ꓟꓲ ꓟꓽ ꓐꓲ ꓜꓲꓼ ꓟꓽ ꓓ꓿ ꓖꓳ ꓡꓱ ꓠꓬꓲ ꓣꓳ ꓔꓯ ꓐꓲ ꓜꓲꓼ ꓡꓰ ꓝꓲˍ ꓟ ꓠꓬ ꓙꓱꓽ ꓠꓲꓹ ꓡꓰ ꓥ ꓡꓳ꓿ ꓝꓲ ꓫꓬ ꓢꓴ ꓔꓳ-ꓟ-ꓢ ꓐꓯ ꓔ ꓟ ꓡꓰ ꓐꓰ ꓣꓳ ꓟꓽ ꓐꓲ ꓟꓽ ꓜꓲꓼ ꓗꓪ ꓙꓱꓽ ꓠꓲꓹ ꓡꓰ ꓣꓳ ꓔꓯ ꓐꓲ ꓜꓲꓼ ꓡꓰ ꓝꓲˍ ꓡꓳ ꓐꓰ ꓐꓯˍ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓐꓹ ꓐ ꓤ ꓔꓲ ꓢꓲꓽ ꓫꓬ ꓟ ꓦ ꓔꓯ ꓣꓳ ꓦ ꓡꓱ ꓔꓬ ꓟ ꓡꓰ ꓐꓰ ꓤ ꓔꓲ ꓪꓴ-ꓢ ꓗꓪ ꓐꓰ ꓤ ꓔꓲ ꓬꓰ-ꓢꓴ ꓪꓴ-ꓢ ꓗꓪ ꓐꓰ ꓐꓹ ꓐ ꓪꓴ-ꓢ ꓔꓬ ꓖꓳ ꓣꓳ ꓞꓲ ꓬꓰ ꓟ ꓡꓰ ꓐꓰ ꓢꓲꓽ ꓫꓬ ꓟ ꓦ ꓪꓴ-ꓢ ꓗꓪ ꓐꓰ ꓬꓰ-ꓢꓴ ꓔꓯ ꓣꓳ ꓣꓱꓸ ꓐ ꓡ ꓡꓳ꓿ ꓬꓲꓼ ꓤ ꓠꓬꓲ ꓤ ꓐꓴ ꓣꓳ ꓠꓬ ꓢ ꓣꓳ ꓕꓲ ꓗꓳꓸ ꓓꓵ ꓪꓴ-ꓢ ꓔꓯ ꓦ ꓡꓱ ꓔꓬ ꓡꓳ ꓐꓯ ꓟ ꓣꓳ ꓢꓷꓸ ꓡꓳ꓿ ꓕꓱ ꓟ ꓠꓬ ꓗ-ꓕꓳ-ꓡꓲ ꓙꓱꓽ ꓠꓲꓹ ꓬꓲ ꓪꓴꓸ ꓕꓲ ꓚꓱꓹ ꓗꓪ ꓓꓻ ꓟ ꓥꓪ ꓙꓬ ꓡꓳ ꓐꓯ ꓗꓪ ꓐꓳ ꓔ ꓟ ꓕꓳ ꓶ ꓥ ꓡꓳ꓿ ꓮꓽ ꓙꓵ ꓢꓴ ꓔꓯ ꓢꓸ ꓟꓳ꓿